ꓟꓬ ꓢꓶꓽ ꓟꓽ ꓟꓳꓻ ꓟ ꓞꓲ ꓘꓳꓼ ꓛꓲ ꓡꓳˍ ꓟ ꓤ ꓠꓱ ꓤ ꓕꓲ ꓣꓳ ꓥꓯ ꓬꓲ ꓧꓶꓸ ꓕꓲ ꓗꓪ ꓡꓽ ꓦꓳꓸ ꓕꓲ ꓚꓳ ꓛꓬ ꓦ ꓢꓲ ꓓꓲꓽ ꓙꓽˍ ꓡꓳ꓿ ꓓꓲꓽ ꓙꓽ ꓒ ꓥ ꓟ ꓢꓷꓸ ꓡꓰ ꓝꓲ ꓓꓴ ꓗꓪ ꓮ ꓡꓲ ꓐꓳ ꓔ ꓐꓯ ꓠꓬ ꓥꓪ ꓠꓬ ꓟꓬ ꓢꓶꓽ ꓟꓽ ꓟꓳꓻ ꓢꓴ ꓕꓲ ꓣꓳ ꓥ ꓟ ꓪꓴꓸ ꓠꓬꓲ ꓖꓶ ꓙ ꓡꓰ ꓐꓰ ꓐꓳ ꓔ ꓡꓳ꓿ ꓙ ꓖꓴ ꓙꓲ-ꓢꓴ ꓠꓬ ꓬꓲ ꓔꓯ ꓡꓳꓸ ꓟꓳˍ ꓕꓯ ꓫꓸ ꓠꓬꓲ ꓙꓽˍ ꓟ ꓪꓴꓸ ꓠꓬꓲ ꓒꓴ ꓖꓶˍ ꓡꓳ꓿ ꓬꓲ ꓡꓽ ꓦꓳꓸ ꓗꓪ ꓥ ꓟꓲ ꓒꓴ ꓬꓲ ꓧꓶꓽ ꓮꓽ ꓟꓬꓹ ꓪꓽ ꓡꓰ ꓪ꓿ ꓖꓳ ꓡꓱ ꓐꓰ ꓥ ꓟꓲ ꓕꓲ ꓐꓱ ꓠꓬ ꓬꓲ ꓔꓯ ꓟꓽ ꓖꓶ꓿ ꓟꓽ ꓟꓶ ꓫꓸ ꓕꓯ ꓞꓳ ꓡꓱ ꓤ ꓕꓲ ꓣꓳ ꓬꓲ ꓒ ꓕꓲ ꓗꓪ ꓛꓲ ꓡ ꓡꓳ꓿ ꓬꓲ ꓐꓱ ꓞꓶꓽ ꓗꓪ ꓙꓳ ꓒꓴ ꓣꓴ ꓢꓲ ꓡꓽ ꓦꓳꓸ ꓗꓪ ꓗꓷ ꓖꓶˍ ꓡꓳ꓿ ꓓꓲꓽ ꓙꓽ ꓒ ꓥ ꓟ ꓢꓷꓸ ꓡꓰ ꓝꓲ ꓓꓴ ꓐꓳ ꓦ ꓟ ꓔꓯ ꓣꓴ ꓢꓲ ꓠꓱꓸ ꓐꓯꓼ ꓕꓲ ꓟ ꓗꓪ ꓕꓳ ꓶ ꓐꓳ ꓖꓶ ꓢꓲ ꓞꓳ ꓡꓱ ꓤ ꓠꓬ ꓡ ꓙꓰˍ ꓡꓳ꓿ ꓟꓽ ꓟꓶ ꓫꓸ ꓕꓯ ꓙ ꓖꓴ ꓗꓪ ꓙꓲ-ꓢꓴ ꓐꓴ ꓠꓬ ꓬꓲ ꓡꓽ ꓦꓳꓸ ꓗꓪ ꓒꓴ ꓮꓽ ꓟꓬꓹ ꓖꓶ ꓡ ꓟ ꓔꓯ ꓚꓽ ꓪˍ ꓡꓳ꓿ ꓠꓻ ꓡꓰ ꓕꓲ ꓙꓵꓹ ꓛꓲ ꓡꓳꓼ ꓡ ꓕꓯ ꓡꓽ ꓦꓳꓸ ꓗꓪ ꓒꓴ ꓥ ꓟꓲ ꓐꓲ ꓡꓳꓹ ꓬꓳ꓿ ꓖꓳ ꓡꓱ ꓕꓳ ꓶ ꓐꓳ ꓖꓶ ꓦꓲ ꓔ ꓟ ꓞꓳ ꓡꓱ ꓤ ꓕꓲ ꓣꓳ ꓠꓬ ꓒꓴ ꓮꓽ ꓟꓬꓹ ꓗꓪ ꓛꓲ ꓪ ꓡꓰ ꓥ ꓢꓶ ꓐꓰ ꓚꓽ ꓟꓶ ꓢꓲ ꓓꓲꓽ ꓙꓽ ꓢꓴ ꓔꓬ ꓗꓪ ꓛꓲ ꓡ ꓡꓳ꓿ ꓟꓬ ꓢꓶꓽ ꓟꓽ ꓟꓳˍ ꓟ ꓤ ꓠꓱ ꓤ ꓠꓬ ꓞꓳ ꓤ ꓕꓲ ꓣꓳ ꓡꓻˍ ꓟ ꓢꓰꓼ ꓔꓯ ꓑ ꓙꓽˍ ꓡꓳ꓿ ꓮꓽ ꓢꓳ ꓑ ꓡꓻˍ ꓟ ꓕꓲ ꓣꓳ ꓥ ꓟ ꓔꓯ ꓬꓰ ꓚꓽ ꓪ ꓡꓰˍ ꓡꓳ꓿ ꓟꓬ ꓢꓶꓽ ꓟꓽ ꓟꓳˍ ꓟ ꓤ ꓠꓱ ꓤ ꓡꓰ ꓮꓽ ꓢꓳ ꓑ ꓮꓸ ꓫꓵ ꓐꓳ ꓦ ꓥ ꓐꓰ ꓠ ꓠꓬꓲˍ ꓡꓳ꓿ ꓮꓸ ꓫꓵ ꓪꓴꓸ ꓠꓬꓲ ꓠ ꓠꓬꓲˍ ꓡ ꓐꓰ ꓐꓯˍ ꓕꓯ ꓙ ꓖꓴ ꓗꓪ ꓙꓲ-ꓢꓴ ꓞꓳ ꓤ ꓐꓴ ꓠꓬ ꓥꓪ ꓔꓯ ꓒꓴ ꓮꓽ ꓟꓬꓹ ꓖꓶ ꓡ ꓡꓳ ꓐꓰ ꓒꓳꓹ ꓖꓶˍ ꓡꓳ꓿ ꓞꓳ ꓡꓱ ꓤ ꓡꓰ ꓕꓱ ꓡꓱ ꓐꓯˍ ꓡꓳ꓿ ꓥꓪ ꓟꓽ ꓙꓲˍ ꓟ ꓠꓬ ꓟꓽ ꓐꓳ ꓦ꓿ ꓠꓬꓲꓸ ꓠꓬꓲ ꓠꓬ ꓮꓸ ꓓꓲꓽ ꓗꓸ ꓛꓲˍ ꓟ ꓦꓬꓼ ꓠꓬꓲ ꓕꓲ ꓠꓬꓲ ꓥꓳ꓿ ꓖꓳ ꓡꓱ ꓐꓯ ꓥ ꓟꓲ ꓥꓪ ꓟꓬ ꓢꓶꓽ ꓟꓽ ꓟꓳˍ ꓟ ꓪꓴꓸ ꓠꓬꓲ ꓕꓱ ꓡꓱ ꓗꓸ ꓛꓲˍ ꓟ ꓦꓬꓼ ꓠꓬꓲ ꓔꓯ ꓥꓪ ꓟꓳꓻ ꓟꓽ ꓐ ꓡ ꓐꓰ ꓐꓳ ꓦ ꓟ ꓥ ꓡꓳ ꓐꓰ ꓒꓳꓹ ꓖꓶˍ ꓕꓯ ꓟꓬ ꓢꓶꓽ ꓟꓽ ꓟꓳˍ ꓟ ꓤ ꓠꓱ ꓤ ꓥ ꓟꓲ ꓬꓲ ꓠꓲꓹ ꓟ ꓗꓪ ꓮꓽ ꓘꓶꓸ ꓗꓸ ꓛꓲ ꓡꓰˍ ꓡꓳ꓿ ꓠꓬꓲꓸ ꓠꓬꓲ ꓟꓸ ꓟꓲ ꓗꓪ ꓐꓰ ꓣꓳ ꓮ ꓡꓲ ꓫꓵꓽ ꓢꓷ ꓪ ꓓꓻ ꓐꓯ ꓠꓬ ꓟꓲ ꓠꓯ ꓗꓪ ꓟꓬ ꓢꓶꓽ ꓟꓽ ꓟꓳꓻ ꓢꓴ ꓒꓴ ꓫꓵꓸ ꓟꓽ ꓙꓳ ꓢꓴ ꓐꓳ ꓢꓴ ꓮ ꓡꓲ ꓕꓲ ꓣꓳ ꓥ ꓡ ꓐꓰ ꓡꓰ ꓞꓳ ꓤ ꓡꓰ ꓥ ꓟ ꓔꓯ ꓐ ꓡ ꓟꓬ ꓛꓲ ꓬꓲꓻ ꓙˍ ꓟ ꓙꓲˍ ꓟ ꓠꓲꓹ ꓟ ꓙꓳ ꓠ ꓗꓹ ꓟ ꓐꓰ ꓫꓸ ꓢꓴ ꓟꓶꓽ ꓢꓴ ꓐꓴ ꓔꓯ ꓬꓲꓻ ꓙ ꓠ ꓗꓹ ꓟ ꓔꓯ ꓣꓳ ꓢꓷ ꓪ ꓓꓻˍ ꓡꓳ꓿ ꓣꓳ ꓥ ꓟꓲ ꓕꓲ ꓠꓬꓲ ꓠꓲꓹ ꓕꓲ ꓠꓬꓲ ꓗꓪ ꓫꓸ ꓢꓴ ꓟꓶꓽ ꓢꓴ ꓐꓴ ꓔꓯ ꓬꓲꓻ ꓙ ꓢꓲ ꓠꓬꓲ ꓬꓲ ꓪꓽ ꓐꓰ ꓕꓲ ꓠꓲꓹ ꓕꓲ ꓪꓽ ꓣꓳ ꓥ ꓟꓲ ꓗꓸ ꓛꓲ ꓓꓴ ꓬꓰ ꓡꓯ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿